ꓠꓲꓹ ꓠꓴ ꓟ ꓪꓴ-ꓢ ꓤ ꓠꓱ ꓐꓴꓳ꓾ ꓠꓬꓲ ꓟꓲ ꓣꓳꓽ ꓔꓯ ꓪꓴ-ꓢ ꓡꓰ ꓢꓯꓹ ꓔꓬ ꓝꓲˍ ꓟ ꓐꓰ ꓕꓲ ꓡꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓐꓰ ꓬꓲꓼ ꓠꓬꓲꓸ ꓖꓶ ꓡꓯꓽ ꓘꓳ ꓠꓹ ꓟ ꓬꓲ ꓙꓲˍ ꓟꓲ ꓕꓱ ꓡꓱ ꓘꓳ ꓣꓴ ꓟꓶ ꓡꓰ ꓠꓬꓲ ꓮꓽ ꓘꓶꓸ ꓐꓰ ꓮꓽ ꓘꓶꓸ ꓠꓲꓹ ꓗꓪ ꓫꓵ ꓔꓬ ꓡꓳ꓿ ꓠꓬꓲꓸ ꓟꓲ ꓣꓳꓽ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓢꓯꓼ ꓖꓶ ꓬꓲꓼ ꓠꓬꓲꓸ ꓖꓶ ꓡꓯꓽ ꓘꓳ ꓠꓲꓹ ꓫꓵˍ ꓟ ꓟꓸ ꓟꓲ ꓠꓬ ꓬꓲ-ꓫꓲ-ꓚꓲ ꓕꓳ ꓶ 34 ꓕꓱ 1 ꓝꓲꓸ ꓗꓪ ꓐꓰ 10 ꓝꓲꓸ ꓗꓪ ꓛꓲ ꓙꓳˍ ꓟ ꓟꓸ ꓟꓲ ꓗꓪ ꓐꓰ ꓥ ꓡꓳ꓿ ꓕꓱ ꓗꓪ ꓥꓪ ꓠꓲꓹ ꓟꓶꓸ ꓕꓯ ꓵ ꓩꓴ ꓡ ꓢꓯꓼ ꓠꓲ ꓬꓲꓼ ꓧꓳꓽ ꓧꓪꓽ ꓡꓰ ꓥꓪ ꓔꓯ ꓕꓱ ꓡꓱ ꓐꓯˍ ꓡꓳ꓿ ꓡ ꓞꓳ ꓮꓸ ꓐꓲꓳ꓾ ꓬꓲ-ꓢꓷ-ꓡꓰ ꓐꓴ ꓔꓯ ꓡꓳꓸ ꓙ ꓢꓴ ꓐꓴ ꓔꓯ ꓔꓳꓹ ꓘꓶꓽ ꓟꓷꓽ ꓠꓷꓹ ꓝꓸ ꓢꓲ ꓟꓳꓻ ꓡꓳꓹ ꓬꓰˍ ꓟ ꓢꓲ ꓒꓽ ꓬꓲꓻ ꓧꓳꓽ ꓧꓪꓽ ꓡꓰ ꓕꓱ ꓡꓱ ꓐꓯ ꓩꓴ ꓡꓺꓳ ꓐꓯ ꓖꓶ꓿ ꓬꓲ-ꓢꓷ-ꓡꓰ ꓐꓴ ꓔꓯ ꓡꓳꓸ ꓙ ꓢꓴ ꓬꓰ ꓔꓬ ꓢꓲ ꓬꓲ ꓜꓲꓽ ꓟꓽ ꓡꓳꓸ ꓙ ꓙ ꓚꓲꓸ ꓛꓬ ꓔꓯˍ ꓡꓰ ꓦꓵꓻ ꓙ ꓔꓬ ꓟ ꓮ ꓣꓳ ꓡꓳꓸ ꓒ ꓐꓴ ꓠꓽ ꓫꓬꓹ ꓙ ꓥꓳ꓿ ꓠꓴ ꓪꓽ ꓠꓬ ꓮ ꓣꓳ ꓮꓸ ꓚꓵꓹ ꓓꓳꓻ ꓢꓲ ꓮ ꓣꓳ ꓟꓵ ꓐꓴ ꓞꓶꓽ ꓖꓪꓽ ꓢꓲ ꓠꓬꓲ ꓞꓶꓻˍ ꓟ ꓮ ꓣꓳ ꓢꓰꓼ ꓤ ꓗꓴꓸˍ ꓟꓲ ꓮ ꓣꓳ ꓔꓯ ꓠꓽ ꓠꓴ ꓪꓽ ꓟꓽ ꓚꓸ ꓖꓶ꓿ ꓠꓴ ꓪꓽ ꓠꓬ ꓢꓯꓼ ꓐꓽˍ ꓟ ꓔꓯ ꓟꓽ ꓔ ꓙ꓾ ꓠꓻ ꓔꓬ ꓟ ꓔꓯˍ ꓟꓲ ꓟꓽ ꓫꓬꓹ ꓖꓶ꓾ ꓠꓻ ꓓꓴ ꓡꓰ ꓟ ꓔꓯˍ ꓟꓲ ꓟꓽ ꓕꓱꓹ ꓖꓶ꓾ ꓪꓴꓸ ꓙꓰˍ ꓟ ꓔꓯˍ ꓟꓲ ꓟꓽ ꓧꓳꓽ ꓬꓲꓼ ꓡ꓾ ꓒꓲꓼ ꓬꓰˍ ꓟ ꓔꓯˍ ꓟꓲ ꓟꓽ ꓧꓪ ꓧꓪ꓿ ꓮ ꓣꓳ ꓜꓳꓽ ꓔꓯ ꓘꓶꓻ ꓙꓵꓽˍ ꓡꓳ꓿ ꓮ ꓣꓳ ꓔꓯ ꓬꓲ ꓜꓲ ꓡꓳꓸ ꓢꓴ ꓟꓽ ꓙꓳˍ ꓠꓬꓲ ꓮ ꓣꓳ ꓠꓬ ꓧꓹ ꓒꓬꓱ ꓙꓰ ꓢꓲ ꓡꓲ ꓛꓲ ꓗꓪ ꓟ ꓓꓳꓽ ꓪꓴꓻ ꓜꓽ ꓓꓴ ꓗꓷ ꓡꓰꓳ꓿ ꓥꓪ ꓮ ꓣꓳ ꓐꓴ ꓠꓽ ꓪꓽ ꓚꓲ ꓗꓳ ꓚꓵ ꓗꓪ ꓪꓴꓸ ꓙꓰ ꓢꓲ ꓟꓵꓽ ꓘꓳ ꓓꓵ ꓓꓵ ꓗꓪ ꓧꓹ ꓒꓬꓱ ꓙꓰˍ ꓟꓲ ꓬꓲ ꓪꓽ ꓔꓯ ꓔ ꓙ ꓢꓴˍ ꓐꓰ ꓧꓪ ꓢꓴ ꓟꓽ ꓙꓳ꓿ ꓖꓳ ꓡꓱ ꓠꓬꓲ ꓮ ꓣꓳ ꓡꓳꓸ ꓒ ꓐꓴꓳ꓾ ꓬꓲꓻ ꓧꓪꓽ ꓧꓪꓽ ꓐꓯ ꓘꓶꓽ ꓔꓯ ꓠ ꓠꓹ꓿ ꓢꓲ ꓒꓽ ꓬꓲꓻ ꓧꓪꓽ ꓧꓪꓽ ꓡꓰ ꓥꓪ ꓡꓰ ꓥꓪ ꓢꓯꓸ ꓔꓬ ꓟ ꓔꓯ ꓖꓴ ꓢꓲ ꓐꓯ ꓖꓶˍ ꓠꓬꓲ ꓥꓪ ꓮ ꓣꓳ ꓔꓯ ꓡꓳꓸ ꓢꓴ ꓟꓽ ꓙꓳˍ ꓠꓬꓲ ꓥꓪ ꓮ ꓣꓳ ꓜꓳꓽ ꓠꓬ ꓡꓲ ꓛꓲ ꓗꓪ ꓟ ꓓꓳꓽ ꓪꓴꓻ ꓜꓽ ꓓꓴ ꓗꓷ ꓡꓰꓳ꓿ ꓮ ꓣꓳ ꓡꓳꓸ ꓒ ꓐꓴ ꓠꓬ ꓥꓪ ꓮ ꓣꓳ ꓔꓯ ꓟꓽ ꓧꓪ ꓧꓪ꓾ ꓬꓲ ꓪꓽ ꓚꓲꓸ ꓛꓬ ꓔꓯˍ ꓡꓰ ꓫꓳꓺ ꓔꓬ ꓢꓲ ꓥꓪ ꓮ ꓣꓳ ꓜꓳꓽ ꓔꓯ ꓟꓽ ꓚꓸ ꓖꓶ꓿ ꓖꓳ ꓡꓱ ꓠꓬꓲ ꓮ ꓣꓳ ꓡꓳꓸ ꓒ ꓐꓴꓳ꓾ ꓬꓲꓻ ꓧꓪꓽ ꓧꓪꓽ ꓐꓯ ꓘꓶꓽ ꓔꓯ ꓠ ꓠꓹ꓿ ꓟꓳꓻ ꓡꓳꓹ ꓬꓰˍ ꓟ ꓢꓲ ꓒꓽ ꓬꓲꓻ ꓧꓪꓽ ꓧꓪꓽ ꓥꓪ ꓠꓬ ꓮ ꓣꓳ ꓡꓳꓸ ꓒ ꓐꓴ ꓠꓴ ꓪꓽ ꓔꓯ ꓔꓳꓹ ꓢꓲ ꓠꓴ ꓪꓽ ꓡꓯꓼ ꓒꓯꓹ ꓗꓪ ꓐꓰ ꓥꓪ ꓮ ꓣꓳ ꓔꓯ ꓚꓬꓴ ꓙ ꓥꓳ꓿ ꓕꓱ ꓡꓱ ꓖꓳ ꓑꓳꓸ ꓠꓴ ꓪꓽ ꓔꓯ ꓠꓬ ꓮ ꓣꓳ ꓔꓯ ꓚꓸ ꓖꓶ ꓢꓴ ꓟꓽ ꓬꓰ ꓝꓲꓳ꓿ ꓠꓴ ꓪꓽ ꓚꓲꓸ ꓛꓬ ꓔꓯ ꓫꓪꓸˍ ꓟ ꓟꓲ ꓬꓲ ꓑꓶꓸ ꓞꓷꓹ ꓗꓷ ꓝꓲˍ ꓥꓳ꓿ ꓥꓪ ꓮ ꓣꓳ ꓠꓬ ꓠꓴ ꓪꓽ ꓜꓽ ꓓꓴ ꓟꓽ ꓗꓷ ꓡꓰ ꓠꓹ ꓟ ꓠꓴ ꓪꓽ ꓟꓷꓽ ꓠꓷꓹ ꓗꓪ ꓐꓰ ꓬꓲ ꓪꓽ ꓔꓯ ꓚꓱꓹ ꓗꓷˍ ꓥꓳ ꓕꓽ ꓡꓳ꓿ ꓐꓯ ꓘꓶꓽ ꓕꓱ ꓟ ꓠꓯꓸꓼ ꓗꓪ ꓣꓳ ꓡꓳꓸ ꓠꓬꓹ ꓕꓯ ꓕꓱ ꓡꓱ ꓡꓳꓸ ꓢꓷꓸ ꓡꓰ ꓓꓴ ꓙꓳˍ ꓡꓳ꓿ ꓬꓲ-ꓢꓷ-ꓡꓰ ꓐꓴ ꓔꓯ ꓡꓳꓸ ꓙ ꓢꓴ ꓐꓴ ꓔꓯ ꓔꓳꓹˍ ꓟ ꓟꓷꓽ ꓠꓷꓹ ꓝꓸ ꓘꓶꓽ ꓐꓰ ꓟꓸ ꓟꓲ ꓪꓴꓸ ꓓꓵ ꓗꓪ ꓬꓲ ꓕꓱ ꓡꓱ ꓐꓳ ꓔ꓿ ꓖꓳ ꓡꓱ ꓥ ꓟꓲ ꓠꓬꓲꓸ ꓟꓲ ꓕꓱ ꓕꓲ ꓑꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓘꓴ ꓜꓲ ꓞꓳˍ ꓐꓰ ꓪꓴ-ꓢ ꓟꓲꓽ ꓬꓰ ꓢꓴ ꓠꓬꓲꓽ ꓗꓴ ꓚꓸ ꓗꓪ ꓮ ꓡꓲ ꓕꓽ ꓢꓲ ꓪꓴ-ꓢ ꓠꓲꓹ ꓒꓴˍ ꓟ ꓔꓯ ꓟꓳꓸ ꓕꓱ ꓡꓱ ꓙꓻ ꓡꓯꓽ ꓘꓳ ꓠꓹ ꓟ ꓥ ꓡꓳ꓿ ꓬꓲ ꓫꓵꓸ ꓚꓰ ꓕꓳ ꓶ ꓗꓪ ꓠꓬ ꓮꓽ ꓠꓱ ꓗꓪ ꓟ ꓬꓲ-ꓢꓷ-ꓡꓰ ꓡ ꓞꓳ ꓔꓯ ꓡꓳꓸ ꓙ ꓢꓴ ꓠꓬ ꓡꓱꓽ ꓬꓰ ꓡ ꓞꓳ ꓐꓴ ꓔꓲ ꓒ ꓐꓴ ꓙꓵꓽ ꓗ ꓒ ꓐꓴ ꓥ ꓡꓳ꓿ ꓖꓳ ꓡꓱ ꓥ ꓟꓲ ꓠꓬꓲꓸ ꓟꓲ ꓪꓴ-ꓢ ꓮ ꓣꓳ ꓘꓴ ꓜꓲ ꓞꓳ ꓔꓯ ꓡꓳꓸ ꓙ ꓢꓴ ꓣꓳ ꓜꓶꓻ ꓣꓳ ꓦꓬꓼ ꓠꓬꓲ ꓗꓪ ꓠꓬ ꓘꓴ ꓜꓲ ꓞꓳˍ ꓐꓰ ꓪꓴ-ꓢ ꓟꓲꓽ ꓬꓰ ꓢꓴ ꓐꓴ ꓕꓲ ꓜꓴꓽ ꓟ ꓥ ꓪ ꓐꓰ ꓕꓱ ꓡꓱ ꓔꓯ ꓢꓲ ꓕꓱ ꓡꓱ ꓙꓻ ꓡꓯꓽ ꓘꓳˍ ꓥꓳ꓿ ꓠꓬꓲꓸ ꓟꓲ ꓘꓴ ꓜꓲ ꓞꓳ ꓐꓴ ꓬꓰ ꓠ ꓗꓹ ꓟ ꓘꓴ ꓜꓲ ꓞꓳ ꓗꓪ ꓐꓰ ꓬꓰ ꓓꓳ ꓡ ꓟ ꓟꓬꓱꓽ ꓬꓰ ꓠ ꓗꓹ ꓟ ꓟꓬꓱꓽ ꓠꓬ ꓮꓸ ꓫꓵ ꓥ ꓡ ꓐꓰ ꓐꓯ ꓕꓯ ꓮ ꓣꓳ ꓮꓸ ꓚꓵ ꓮ ꓣꓳ ꓡꓳꓸ ꓒ ꓠꓬ ꓮ ꓣꓳ ꓮꓸ ꓚꓵ ꓓꓳ ꓠ ꓗꓹ ꓟ ꓘꓴ ꓜꓲ ꓞꓳ ꓗꓪ ꓐꓰ ꓠꓬ ꓧꓳꓽ ꓢꓴ ꓔꓯ ꓦꓵꓻ ꓙ ꓠꓹ ꓟ ꓬꓲ ꓡꓲꓽ ꓕꓱ ꓡꓱ ꓙꓳˍ ꓐꓷ꓿ ꓮ ꓣꓳ ꓟꓴ ꓐꓴ ꓞꓶꓽ ꓖꓪꓽ ꓠꓹ ꓟ ꓙꓵꓽ ꓪ ꓮ ꓣꓳ ꓡꓳꓸ ꓒ ꓙꓳˍ ꓡꓳ꓿ ꓮ ꓣꓳ ꓧꓪꓽ ꓜꓽ ꓠꓹ ꓟ ꓟꓲ ꓜꓽ ꓒꓵꓽˍ ꓡꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓘꓴ ꓜꓲ ꓞꓳ ꓐꓴ ꓗꓪ ꓟ ꓡ ꓞꓳ ꓐꓴ ꓠꓬ ꓪꓴ-ꓢ ꓟꓬꓱꓽ ꓗꓪ ꓢꓯꓼ ꓕꓵꓼ ꓢꓴ ꓪꓴ-ꓢ ꓚꓳ ꓑꓸ ꓚꓳ ꓟ ꓘꓴ ꓜꓲ ꓞꓳ ꓗꓪ ꓡꓳꓸ ꓙ ꓧꓳꓽ ꓙ ꓢꓴ ꓔꓯ ꓜꓽ ꓓꓴ ꓖꓶ ꓜꓽ ꓠꓹ ꓟ ꓠꓬ ꓪꓴ-ꓢ ꓬꓲ ꓐꓯ ꓘꓶꓽ ꓗꓪ ꓐꓯ ꓔ ꓟ ꓡꓰ ꓐꓰ ꓕꓲ ꓡꓰ ꓥ ꓡꓳ꓿ ꓮ ꓣꓳ ꓮꓸ ꓚꓵ ꓓꓳ ꓮ ꓣꓳ ꓬꓲ ꓟꓵ ꓖꓪꓽ ꓮ ꓣꓳ ꓬꓲ ꓧꓪꓽ ꓜꓽ ꓢꓲ ꓠꓲ ꓠꓴ ꓪꓽ ꓠꓬ ꓜꓽ ꓐꓳ ꓓꓳ ꓐꓳ ꓠꓬ ꓡꓳꓸ ꓙ ꓬꓰ ꓥ ꓟꓲ ꓐꓰ ꓮ ꓣꓳ ꓡꓳꓸ ꓒ ꓔꓯ ꓕꓻ ꓟ ꓟꓲ ꓕꓱ ꓟ ꓪꓴꓸ ꓠꓬꓲ ꓕꓽ ꓥ꓿ 1 ꓕꓲ-ꓟꓳ-ꓕꓲ-ꓪꓴ ꓕꓳ ꓶ 5 ꓕꓱ 17 ꓝꓲ 18 ꓝꓲ ꓗꓪ ꓡꓳꓸ ꓠꓬꓹ ꓕꓯ ꓕꓱ ꓡꓱ ꓡꓳꓸ ꓢꓴ ꓡꓰ ꓓꓻˍ ꓡꓳ꓿ ꓬꓲ ꓜꓲ ꓧꓳꓽ ꓗꓪ ꓟ ꓟꓬꓱꓽ ꓡꓳꓸ ꓢꓴ ꓔꓯ ꓠꓬ ꓬꓲ ꓐꓶꓹ ꓠꓬꓲꓽ ꓝꓸ ꓒꓵꓽ ꓙꓲꓽ ꓙꓳˍ ꓡꓳ ꓐꓰ ꓐꓳ ꓔ ꓡꓳ꓿ ꓮꓸ ꓫꓵ ꓪꓴꓸ ꓠꓬꓲ ꓟꓬꓱꓽ ꓡꓳꓸ ꓢꓴ ꓐꓯˍ ꓟ ꓠꓬ ꓘꓴ ꓜꓲ ꓞꓳ ꓗꓪ ꓟꓸ ꓔꓬ ꓟ ꓟꓸ ꓒ ꓔꓯ ꓐꓯ ꓬꓰˍ ꓟ ꓐꓯ ꓘꓶ ꓥ ꓡꓳ꓿ ꓶꓼ ꓓꓳ ꓫꓱꓹ ꓓꓳ ꓟꓸ ꓢꓴ ꓐꓯˍ ꓠꓬ ꓕꓲ ꓟꓵꓽ ꓕꓲ ꓟꓵꓽ ꓗꓪ ꓚꓳ ꓙꓰ ꓢꓲ ꓟꓸ ꓔꓬ ꓟ ꓟꓸ ꓒ ꓐꓴ ꓔꓯ ꓖꓳ ꓬꓰˍ ꓡꓳ꓿ ꓖꓳ ꓡꓱ ꓥ ꓟꓲ ꓡꓳꓸ ꓢꓴ ꓐꓯˍ ꓟ ꓠꓬ ꓘꓴ ꓜꓲ ꓞꓳ ꓗꓪ ꓪꓴ-ꓢ ꓘꓴ ꓜꓲ ꓞꓳ ꓠꓯꓸꓼ ꓗꓪ ꓟꓸ ꓒ ꓣꓳꓽ ꓠꓲꓹ ꓫꓳꓹ ꓔꓬ ꓟ ꓘꓴ ꓜꓲ ꓞꓳ ꓟꓸ ꓒ ꓔꓯ ꓐꓯ ꓔꓬ ꓟ ꓥ ꓡꓳ꓿ ꓖ-ꓡ-ꓕꓲ-ꓬ ꓕꓳ ꓶ 6 ꓕꓱ 6 ꓝꓲ ꓠꓯꓸꓼ ꓗꓪ ꓡꓳꓸ ꓠꓬꓹ ꓕꓯ ꓒꓳ-ꓡꓳ ꓡꓰ ꓖ-ꓡ-ꓕꓲ-ꓬ ꓘꓴ ꓜꓲ ꓞꓳ ꓔꓯ ꓐꓯ ꓖꓶˍ ꓟ ꓠꓬ ꓶꓼ ꓓꓳ ꓫꓱꓹ ꓓꓳ ꓢꓳ ꓟꓶ ꓡꓰ ꓢꓴ ꓠꓬ ꓬꓲ ꓙꓳˍ ꓟ ꓙꓲˍ ꓟ ꓖꓴꓽ ꓙꓴꓽ ꓗꓪ ꓐꓰ ꓬꓲ ꓔꓯ ꓟꓸ ꓢꓴ ꓔꓯ ꓦꓵꓻ ꓙ ꓠꓯꓹ ꓡꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓘꓴ ꓜꓲ ꓞꓳ ꓟꓬꓱꓽ ꓐꓬꓱꓼ ꓘꓶꓽ ꓠꓬ ꓣꓳ ꓔꓯ ꓬꓲ ꓜꓲ ꓐꓰ ꓧꓳꓽ ꓢꓴ ꓔꓯ ꓒꓵꓽ ꓠꓹ ꓟ ꓐꓰ ꓠ ꓡꓳꓹ ꓢꓲ ꓠꓲ ꓬꓲ ꓪꓽ ꓔꓯ ꓧꓪꓽ ꓘꓳ ꓓꓵ ꓕꓲ ꓚꓱꓹ ꓗꓪ ꓧꓪꓽ ꓘꓳ ꓓꓵ ꓕꓲ ꓒꓳꓹ ꓗꓪ ꓬꓰ ꓙ ꓠꓹ ꓟ ꓶꓻ ꓠꓬ ꓮ ꓣꓳ ꓪꓴ-ꓢ ꓤ ꓠꓱ ꓐꓴ ꓘꓴ ꓜꓲ ꓞꓳ ꓐꓴ ꓟꓬꓱꓽ ꓥ ꓡꓳ ꓐꓰ ꓬꓲ ꓪꓴꓸ ꓕꓲ ꓘꓶꓽ ꓠꓬ ꓕꓱ ꓟ ꓥꓳ꓿ ꓠꓬꓲ ꓘꓶꓽ ꓕꓲ ꓘꓶꓽ ꓠꓬ ꓟꓸ ꓢꓴ ꓟꓬꓱꓽ ꓐꓬꓱꓼ ꓘꓶꓽ ꓥ ꓡꓳ꓿ ꓟꓸ ꓢꓴ ꓟꓬꓱꓽ ꓐꓬꓱꓼ ꓘꓶꓽ ꓠꓬ ꓬꓲꓼ ꓧꓪꓽ ꓧꓪꓽ ꓡꓰ ꓐꓯˍ ꓟ ꓢꓴ ꓐꓯ ꓖꓶˍ ꓟ ꓠꓬ ꓮ ꓣꓳ ꓧꓪꓽ ꓜꓽ ꓥ ꓟꓲ꓾ ꓮ ꓣꓳ ꓐꓴ ꓞꓶꓽ ꓖꓪꓽ ꓥ ꓟꓲ꓾ ꓮ ꓣꓳ ꓮ ꓚꓵꓹ ꓓꓳꓻ ꓥ ꓟꓲ꓾ ꓮ ꓣꓳ ꓔꓯ ꓠꓬ ꓬꓲ ꓜꓲ ꓟꓽ ꓔꓱꓹ ꓠꓬꓲˍ ꓟ ꓑꓶꓸ ꓓꓴ ꓮ ꓣꓳ ꓡꓳꓸ ꓒ ꓔꓯ ꓕꓻˍ ꓟ ꓐꓯ ꓘꓶ ꓕꓱ ꓡꓱ ꓙꓳ ꓪ꓿ ꓖꓳ ꓡꓱ ꓥ ꓟ ꓑꓶꓸ ꓓꓴ ꓥꓪ ꓮ ꓣꓳ ꓔꓯ ꓬꓲ ꓜꓽ ꓙꓲ ꓙꓲ ꓟꓽ ꓚ ꓖꓶ꓿ ꓕꓱ ꓟ ꓪꓴꓸ ꓠꓬꓲ ꓠꓴ ꓪꓽ ꓔꓯ ꓠꓯ ꓟꓸ ꓙꓽ ꓡ ꓥꓳ ꓐꓰ ꓮ ꓣꓳ ꓡꓳꓸ ꓒ ꓪꓴꓸ ꓔꓯ ꓕꓱ ꓡꓱ ꓐꓯ ꓐꓷ꓿ ꓮ ꓫꓵ ꓪꓴꓸ ꓠꓬꓲ ꓬꓰ-ꓢꓴ ꓟꓴꓽ ꓗꓪ ꓓꓰ ꓓꓴ ꓬꓰ ꓕꓯ ꓬꓳ-ꓦ ꓕꓳ ꓶ ꓗꓪ ꓬꓲ ꓟꓶꓽ ꓗꓪ ꓒꓲ-ꓕꓱ ꓔꓯ ꓢ ꓧꓪꓹ ꓠ ꓠꓬꓲˍ ꓟ ꓠꓬ ꓒꓲ-ꓕꓱ ꓠꓴ ꓥꓪ ꓔꓯ ꓠꓲꓹ ꓠꓵˍ ꓡ ꓐꓰ ꓠ ꓠꓬꓲˍ ꓡꓳ꓿ ꓠꓲꓹ ꓠꓵˍ ꓡꓳ꓿ ꓠꓲꓹ ꓠꓵˍ ꓠꓬ ꓥꓪ ꓮ ꓣꓳ ꓔꓯ ꓚ ꓖꓶ꓿ ꓢ ꓧꓪꓹ ꓟ ꓠꓯꓸꓼ ꓗꓪ ꓕꓲ ꓧꓪꓹ ꓟ ꓠꓬ ꓡꓳꓸ ꓙ꓾ ꓠꓬꓲꓽ ꓧꓪꓹ ꓟ ꓠꓬ ꓚ ꓖꓶ ꓐꓰ ꓐꓳ ꓔ ꓡꓳ꓿ ꓖꓳ ꓡꓱ ꓥ ꓟ ꓤ ꓟꓶ ꓠꓬꓲ ꓠꓯꓸꓼ ꓗꓪ ꓠꓬꓲ ꓟꓲ ꓘꓴ ꓜꓲ ꓞꓳ ꓔꓯ ꓪꓴ-ꓢ ꓐꓯ ꓘꓶ ꓚ ꓖꓶ ꓠꓹ ꓟ꓾ ꓪꓴ-ꓢ ꓐꓯ ꓘꓶ ꓑꓶ ꓖꓶ ꓠꓹ ꓟ꓾ ꓦ ꓗꓪ ꓜꓽ ꓐꓳ ꓡꓰ ꓠꓹ ꓟ꓾ ꓦ ꓗꓪ ꓔꓲ ꓢꓲ ꓡꓰ ꓠꓹ ꓟ꓾ ꓪꓴ-ꓢ ꓐꓰ ꓟꓬꓽ ꓠꓬꓲ ꓕꓲ ꓡꓰ ꓠꓹ ꓟ ꓠꓬ ꓮ ꓣꓳ ꓡꓳꓸ ꓒ ꓟꓲꓽ ꓐꓬꓱꓼ ꓘꓶ ꓥ ꓡꓳ꓿ ꓪꓴ-ꓢ ꓟꓲꓽ ꓬꓰ ꓢꓴ ꓪꓴ-ꓢ ꓚꓳ ꓑꓸ ꓚꓳ ꓟ ꓟꓲꓽ ꓐꓬꓱꓼ ꓘꓶ ꓥ ꓡꓳ꓿ ꓮ ꓡꓲꓳ ꓐꓯ ꓠꓬ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶ ꓔꓯ ꓔꓱꓹ ꓔꓱꓹꓼ ꓐꓰ ꓢꓲ ꓢꓲ ꓠꓬꓲ ꓟꓲ ꓓꓳ ꓡ ꓢꓲ ꓠꓬꓲ ꓖꓪꓽ ꓧꓶꓽ ꓡꓰ ꓢꓲ ꓠꓬꓲ ꓮ ꓣꓳ ꓐꓱ ꓶ ꓙꓲ ꓖꓴ ꓙꓳ ꓡ ꓠ ꓪꓴꓽ ꓡ ꓟꓴ ꓡ ꓠ ꓚ ꓖꓶ ꓠꓹ ꓟ ꓠꓬ ꓮ ꓣꓳ ꓡꓳꓸ ꓒ ꓟꓲꓽ ꓥ ꓡ꓿ ꓪꓴ-ꓢ ꓚꓳ ꓑꓸ ꓚꓳ ꓟ ꓟꓲꓽ ꓥ ꓡꓳ꓿ ꓖꓳ ꓡꓱ ꓥ ꓟ ꓑꓶꓸ ꓓꓴ ꓮ ꓡꓲ ꓕꓲ ꓟꓵꓽ ꓗꓪ ꓔꓬ ꓢꓴ ꓥ ꓟꓲ ꓪꓴ-ꓢ ꓟꓲꓽ ꓬꓰ ꓢꓴ ꓐꓴ ꓠꓬ ꓦ ꓦ ꓟꓽ ꓥ꓿ ꓪꓴ-ꓢ ꓐꓯ ꓘꓶ ꓔꓯ ꓬꓲ ꓜꓲ ꓔꓯ ꓠꓬꓲ ꓜꓯꓻ ꓠꓬꓲ ꓢꓲ ꓪꓴ-ꓢ ꓕꓳ ꓶ ꓗꓪ ꓙꓳˍ ꓟ ꓔꓯ ꓟꓲ ꓓꓳ ꓡ ꓢꓲ ꓜꓽ ꓟꓲ ꓟꓲˍ ꓡꓰ ꓜꓽ ꓠꓲꓹ ꓫꓵ ꓫꓵˍ ꓡꓰ ꓚ ꓖꓶ ꓠꓹ ꓟ ꓪꓴ-ꓢ ꓠꓲꓹ ꓡꓶꓽ ꓥ꓿ ꓔꓯ ꓥꓪ ꓕꓲ ꓟ ꓓꓵꓽ ꓙˍ ꓕꓯ ꓜꓽ ꓚ ꓔ ꓕꓯ ꓟꓽ ꓟꓲ ꓟꓲˍ ꓔꓳ ꓔꓳ ꓟꓶ ꓔꓳ ꓔꓳ ꓚ ꓥꓳ ꓐꓯ ꓠꓬ ꓮꓽ ꓟ ꓡꓰ ꓜꓽ ꓠꓲꓹ ꓟꓽ ꓫꓵ꓿ ꓟꓽ ꓢꓲꓽ ꓫꓬ ꓫꓬ ꓚ ꓥꓳ ꓐꓯ ꓠꓬ ꓮꓽ ꓟ ꓜꓽ ꓥ ꓟꓲ ꓮꓽ ꓟ ꓦꓰꓼ ꓟ ꓧꓳꓹ ꓠꓲ ꓦꓰꓼ ꓟ ꓖꓼ ꓠꓲ ꓦꓰꓼ ꓟ ꓠꓻ ꓠꓲ ꓗꓷ ꓡꓰˍ ꓥꓳ꓿ ꓪ ꓜꓲ ꓫꓸ ꓙꓵ ꓓꓴ ꓒꓬꓱꓼ ꓡ ꓥꓳ꓿ ꓖꓳ ꓟ ꓡꓰ ꓐꓰ ꓠꓬꓲꓸ ꓟꓲ ꓦ ꓜ ꓚ ꓖꓶ ꓢꓴ ꓪꓴ-ꓢ ꓚꓳ ꓑꓸ ꓚꓳ ꓟ ꓐꓴ ꓮ ꓡꓲ ꓕꓲ ꓣꓳ ꓥ ꓟꓲ ꓪꓴ-ꓢ ꓔꓯ ꓶꓼ ꓓꓰꓽ ꓪꓽ ꓘꓴ ꓢꓲ ꓠꓬꓲ ꓪꓴ-ꓢ ꓐꓯ ꓘꓶ ꓥ ꓟ ꓡꓰ ꓐꓰ ꓕꓲ ꓡꓰ ꓔꓱꓹ ꓔꓱꓹꓼ ꓡꓰ ꓪꓴ-ꓢ ꓟꓲꓽ ꓗꓪ ꓢꓯꓼ ꓕꓵꓼ ꓢꓴ ꓪꓴ-ꓢ ꓮ ꓣꓳ ꓤ ꓐꓴ ꓔꓯ ꓬꓲ ꓤ ꓒ ꓐꓴ ꓖꓶ ꓤ ꓢꓴ ꓪꓴꓽ ꓡ ꓟꓴ ꓡ ꓝꓲ ꓢꓴ ꓣꓳ ꓬꓰ ꓡꓯ ꓐꓰ ꓪꓴꓸ ꓡꓯꓽ ꓘꓳ ꓥ꓿ 2 ꓕꓲ-ꓟꓳ-ꓕꓲ-ꓪꓴ ꯊꓳ 4 ꓕꓱ 2 ꓝꓲ ꓗꓪ ꓒꓳ-ꓡꓳ ꓡꓰ ꓕꓲ-ꓟꓳ-ꓕꓲ-ꓪꓴ ꓔꓯ ꓐꓯ ꓖꓶˍ ꓟ ꓠꓬ ꓐꓯ ꓝꓲꓸ ꓥ ꓟꓽ ꓥ ꓟꓲ ꓟꓸ ꓖꓶ꓾ ꓕꓼ ꓟꓲ ꓕꓼ꓾ ꓘꓶꓸˍ ꓟꓲ ꓘꓶꓸ ꓖꓶ ꓕꓱ ꓡꓱ ꓬꓰ ꓐꓰ ꓟꓸ ꓖꓶ ꓔ ꓟ ꓥ ꓡꓳ꓿ ꓐꓯ ꓝꓲꓸ ꓐꓯˍ ꓟ ꓠꓬ ꓮꓸ ꓫꓵ ꓥ ꓡ꓿ ꓑꓮꓲ ꓬꓰˍ ꓟ ꓦꓬꓼ ꓠꓬꓲ ꓗꓪ ꓠꓬ ꓟꓸ ꓟꓲ ꓚ ꓝꓲꓸ ꓦꓲ ꓘꓴ ꓜꓲ ꓓꓴ ꓬꓰˍ ꓟ꓾ ꓫꓸ ꓟꓳ ꓜꓲ ꓓꓴ ꓬꓰˍ ꓟ꓾ ꓤ ꓠꓱ ꓦꓵ ꓦꓬꓼ ꓠꓬꓲ ꓬꓰˍ ꓟ ꓕꓱ ꓕꓲ ꓠꓬ ꓐꓯ ꓝꓲꓸ ꓟꓸ ꓝꓲꓸ ꓥ ꓡꓳ꓿ ꓢ ꓠꓬꓲ ꓟꓶ ꓘꓶꓽ ꓛꓳꓽ ꓠꓬꓲ ꓟꓶ ꓘꓶꓽ ꓟꓸ ꓝꓲꓸ꓾ ꓢꓲ ꓒꓽ ꓦꓬꓼ ꓠꓬꓲ ꓟꓸ ꓝꓲꓸ ꓥ ꓠꓬ ꓢꓳ ꓜꓲ ꓓꓴ ꓗꓪ ꓟꓸ ꓝꓲꓸ ꓥ ꓡꓳ꓿ ꓳꓸ ꓟ ꓠꓬ ꓟꓸ ꓝꓲꓸ ꓐꓯ ꓝꓲꓸ꓿ ꓖꓳ ꓡꓱ ꓥ ꓟꓲ ꓒꓳ-ꓡꓳ ꓡꓰ ꓐꓯˍ ꓟ 2 ꓕꓲ-ꓟꓳ-ꓕꓲ-ꓪꓴ ꓕꓳ 4 ꓕꓱ 2 ꓝꓲꓸ ꓗꓪ ꓐꓯ ꓠꓬ ꓐꓯ ꓝꓲꓸ ꓥ ꓟꓽ ꓥ ꓟꓲ ꓢꓯꓼ ꓕꓵꓼ ꓢꓲ ꓠꓲꓹ ꓟ ꓫꓵ ꓫꓵ ꓡꓰ ꓮ ꓣꓳ ꓤ ꓐꓴ ꓔꓯ ꓟꓸ ꓖꓶ ꓦ ꓤ ꓚ ꓖꓶ ꓐꓰ ꓐꓯ ꓔ ꓓꓴ ꓟ ꓥ ꓪ꓿ ꓮꓽ ꓠꓱ ꓗꓪ ꓟ ꓬꓰ-ꓢꓴ ꓟꓲ ꓠꓯ ꓓꓰ ꓗꓪ ꓔꓬ ꓕꓯ ꓣꓳ ꓡꓳꓸ ꓠꓬꓲ ꓠꓲ-ꓗꓳ-ꓓꓲ-ꓟꓴ ꓠꓬ ꓢ ꓘꓪ ꓢꓲ ꓡꓲ ꓗꓹ ꓕꓯ ꓢꓲ ꓬꓰ-ꓢꓴ ꓔꓬ ꓗꓪ ꓡ ꓢꓲ ꓠꓲ ꓪꓴ-ꓢ ꓟꓸ ꓟꓲ ꓠ ꓠꓬꓲ ꓡ ꓡꓳ꓿ ꓳꓸ ꓟ ꓠꓬ ꓐꓯ ꓝꓲꓸ ꓟꓽ ꓥ꓿ ꓮ ꓡꓲꓳ ꓐꓯ ꓠꓬ ꓬꓲꓼ ꓔ ꓝꓲꓸ ꓥꓳ꓿ ꓖꓳ ꓡꓱ ꓥ ꓟꓲ ꓟꓽ ꓬꓲꓼ ꓔ ꓝꓲꓸ ꓗꓪ ꓥ ꓟꓲ ꓟꓸ ꓟꓲ ꓠ ꓠꓬꓲ ꓡ ꓢꓴ ꓡ ꓕꓯ ꓠꓲꓹ ꓟ ꓫꓵ ꓫꓵ ꓐꓰ ꓬꓰ-ꓢꓴ ꓡꓰ ꓠꓲ-ꓗꓳ-ꓓꓲ-ꓟꓴ ꓔꓯ ꓟꓸ ꓖꓶˍ ꓡꓳ ꓐꓰ ꓬꓳ-ꓦ ꓕꓳ 3 ꓕꓱ ꓗꓪ ꓐꓳ ꓔ ꓡꓳ꓿ ꓖꓳ ꓡꓱ ꓟꓽ ꓞꓲ ꓮꓽ ꓠꓱ ꓗꓪ ꓟ ꓡ ꓞꓳ ꓔꓯ ꓣꓳ ꓡꓳꓸ ꓠꓬ ꓕꓯ ꓬꓰ-ꓢꓴ ꓙꓲ-ꓢꓴ ꓬ-ꓗꓴ ꓬꓲ ꓚꓳ ꓘꓴ ꓗꓪ ꓢ-ꓟ-ꓡꓲ ꓟꓵꓽ ꓗꓪ ꓛꓲ ꓕꓯ ꓬꓲ ꓚꓳ ꓘꓴ ꓗꓪ ꓟꓴꓽ ꓡꓳ ꓗꓴꓸ ꓗꓪ ꓟꓴꓽ ꓡꓳ ꓗꓴꓸ ꓟꓴꓽ ꓡꓳ ꓔꓱꓹ ꓫꓵꓻ ꓮꓸ ꓔꓲꓸ ꓤ ꓙꓽ ꓡ ꓟ ꓗꓪ ꓛꓲ ꓡ ꓕꓯ ꓬꓰ-ꓢꓴ ꓠꓬ ꓪꓴꓽ ꓧꓶ ꓢꓲ ꓬꓲ ꓚꓳ ꓘꓴ ꓗꓪ ꓠꓽ ꓔꓬ ꓟ ꓦꓬꓼ ꓠꓬꓲ ꓠꓯꓸꓼ ꓗꓪ ꓢ-ꓟ-ꓡꓲ ꓤ ꓟꓶ ꓤ ꓬꓲꓻ ꓙꓬ ꓘꓳꓼ ꓡ ꓕꓯ ꓪꓴ-ꓢ ꓟꓲ-ꓢ-ꓬ ꓟꓸ ꓟꓲ ꓕꓱ ꓟ ꓕꓳ ꓕꓳ ꓕꓲ ꓕꓲ ꓜꓲ ꓜꓲ ꓟꓴ ꓟꓴ ꓟꓸ ꓖꓶ ꓢꓲ ꓠꓬꓲ ꓗꓸ ꓠꓯꓸ ꓬꓲ ꓔꓯꓹ ꓡ ꓟ ꓠꓱꓸ ꓬꓲꓻ ꓐꓴ ꓬꓲꓻ ꓪꓴ ꓬꓲꓻ ꓙꓬ ꓑꓱꓸ ꓓꓴ ꓡꓰ ꓗꓷ ꓔꓲꓸ ꓗꓪ ꓛꓲ ꓢꓲ ꓛꓬ ꓘꓽ ꓗꓪ ꓔꓬ ꓢꓴ ꓔꓯ ꓐꓯ ꓖꓶ ꓙꓰˍ ꓡꓳ꓿ ꓕꓱ ꓟ ꓮꓸ ꓫꓵ ꓪꓴꓸ ꓠꓬꓲ ꓥ ꓡ ꓐꓯ ꓝꓲꓸ ꓥ ꓡ꓿ ꓖꓳ ꓗꓪ ꓠꓽ ꓐꓯ ꓝꓲꓸ ꓠꓽ ꓟꓽ ꓥ꓿ ꓖꓳ ꓡꓱ ꓥ ꓟꓲ ꓬꓰ-ꓢꓴ ꓠꓬ ꓕꓱ ꓡꓱ ꓢꓯꓼ ꓕꓵꓼ ꓗꓷꓳ꓿ ꓠꓬꓲꓸ ꓟꓲ ꓠꓴꓽˍ ꓐꓰ ꓥꓪ ꓥ ꓟꓲ ꓪꓴ-ꓢ ꓟꓲꓽ ꓬꓰ ꓢꓴ ꓮ ꓡꓲ ꓕꓲ ꓣꓳ ꓥ ꓟꓲ ꓬꓲ ꓝꓲꓸ ꓬꓲ ꓙꓵꓽ ꓔꓯ ꓕꓽ ꓧꓪ ꓔꓬ꓿ ꓕꓱ ꓟ ꓠꓬ ꓮ ꓕꓯ ꓔꓳꓹ ꓜꓳꓽ ꓡ ꓠꓬ ꓮ ꓕꓯ ꓠꓲꓹ ꓟ ꓫꓵ ꓫꓵ ꓡꓰ ꓟꓸ ꓖꓶ ꓠꓹ ꓟ ꓦ ꓗꓪ ꓜ ꓚ ꓖꓶ ꓠꓹ ꓟ ꓟꓬꓱꓽ ꓠꓬ ꓪꓴ-ꓢ ꓚꓳ ꓑꓸ ꓚꓳ ꓟ ꓐꓴ ꓟꓬꓱꓽ ꓥ ꓡꓳ꓿ ꓕꓱ ꓟ ꓡꓰ ꓟꓽ ꓞꓲ ꓦ ꓗꓪ ꓢꓯꓼ ꓐꓽ ꓔꓬ ꓢꓴ ꓡꓱꓸ ꓙꓰ ꓔꓬ ꓢꓴ ꓪꓴ-ꓢ ꓚꓱꓹ ꓗꓪ ꓫꓱꓽˍ ꓟ ꓙ ꓖꓴ ꓗꓪ ꓐꓰ ꓧꓹ ꓙꓰ ꓔꓬ ꓢꓴ ꓓꓳꓽ ꓡꓰ ꓔꓬ ꓢꓴ ꓕꓱ ꓡꓱ ꓫꓵꓽ ꓔꓯ ꓥ ꓟꓲ ꓬꓲ ꓜꓲꓼ ꓐꓰ ꓫꓬꓹ ꓕꓱ ꓖꓶ ꓠꓹ ꓟ ꓐꓰ ꓘꓶꓸ ꓖꓶ ꓠꓹ ꓟ ꓡꓱꓹ ꓔꓴ ꓬꓲꓼ ꓠꓬꓲꓸ ꓖꓶ ꓠꓹ ꓟ ꓪꓴ-ꓢ ꓠꓲꓹ ꓡꓶꓽ ꓥ ꓡꓳ꓿ ꓟ-ꓕꓲ ꓕꓳ ꓶ 18 ꓕꓱ 15 ꓝꓲ ꓗꓪ ꓡꓳꓸ ꓠꓬ ꓕꓯ ꓬꓰ-ꓢꓴ ꓡꓰ ꓕꓱ ꓡꓱ ꓐꓯˍ ꓡꓳ꓿ ꓠꓴ ꓬꓲꓼ ꓠꓴ ꓠꓬꓲ ꓕꓲ ꓣꓳ ꓝꓴꓲ ꓬꓰ ꓔꓬ ꓟ ꓟꓳꓻ ꓠꓬ ꓠꓴ ꓬꓲ ꓔꓯ ꓙꓰ ꓢꓲ ꓠꓬꓲ ꓢꓲ ꓡꓲ ꓐꓰ ꓠꓴ ꓐꓰ ꓬꓲˍ ꓡꓰ ꓠꓴ ꓪꓽ ꓠꓬꓲꓽ ꓣꓳˍ ꓡꓰ ꓙꓰ ꓢꓲ ꓬꓲ ꓔꓯ ꓘꓶꓸ ꓖꓶ ꓬꓲ ꓝꓴꓲ ꓖꓳ ꓟꓶ ꓖꓶ ꓖꓳ ꓡꓱ ꓢꓲ ꓓꓵꓽ ꓙ ꓒꓳꓹ ꓬꓲꓼ ꓡ ꓝꓲ ꓐꓰ ꓐꓳ ꓔ ꓡꓳ꓿ ꓕꓱ ꓟ ꓠꓬ ꓮ ꓣꓳ ꓔꓯ ꓠꓲꓹ ꓠꓵˍ ꓟ ꓑꓶꓸ ꓓꓴ ꓡꓱꓸ ꓙꓰˍ ꓟ ꓗꓪ ꓖꓳ ꓖꓶ ꓢꓴ ꓪꓴꓸ ꓙꓰˍ ꓟ ꓗꓪ ꓧꓳꓺ ꓡꓰ ꓡ ꓠꓹ ꓟ ꓪꓴ-ꓢ ꓠꓲꓹ ꓡꓶꓽ ꓥ ꓡꓳ꓿ ꓣꓳ ꓔꓯ ꓕꓱ ꓡꓱ ꓬꓰ ꓝꓲ ꓠꓹ ꓟ ꓪꓴ-ꓢ ꓟꓬꓱꓽ ꓬꓰ ꓢꓴ ꓐꓱ ꓶ ꓟꓲꓽ ꓓꓽ ꓟ ꓣꓳ ꓔꓯ ꓚꓰꓹ ꓞꓹ ꓓꓴ ꓟ ꓥ ꓪ꓿ ꓠꓬꓲꓸ ꓟꓲ ꓟꓲ ꓠꓯ ꓕꓱ ꓟ ꓠꓯꓸꓼ ꓗꓪ ꓠꓽ ꓕꓱ ꓡꓱ ꓠꓽ ꓟ ꓬꓰ ꓢꓲ ꓠꓬꓲ ꓞꓳ ꓕꓲ ꓫꓵꓽ ꓫꓵꓽ ꓡꓱꓸ ꓙꓰˍ ꓠꓬ ꓢꓴ ꓟꓲ ꓓꓳꓽ ꓟ ꓚ ꓒꓬꓹ ꓚ ꓒꓱ ꓜꓲꓻ ꓬꓰ ꓙꓵꓹ ꓝꓯꓼ ꓡꓯꓼ ꓜꓳꓻ ꓜꓯ ꓟꓽ ꓥ ꓟ ꓓꓳꓽ ꓢꓳ ꓫꓸ ꓔꓳ ꓡꓰˍ ꓟ ꓓꓳꓽ ꓚ ꓒꓬꓱ ꓔꓬ ꓟ ꓠꓬ ꓪꓴ-ꓢ ꓕꓳ ꓶ ꓗꓪ ꓕꓱ ꓡꓱ ꓚ ꓟꓽ ꓓ꓿ ꓪꓴ-ꓢ ꓤ ꓠꓱ ꓐꓴ ꓔꓯ ꓐꓯˍ ꓟ ꓠꓬ ꓢꓲ ꓡꓲ ꓐꓰ ꓬꓲˍ ꓐꓰ ꓠꓴˍ ꓡꓰ ꓮꓽ ꓘꓶꓸ ꓟꓽ ꓢꓴ ꓡ ꓠ ꓟꓽ ꓢꓷꓸ ꓡ ꓠ ꓖꓳ ꓖꓶ ꓡꓯꓽ ꓘꓳ ꓐꓰ ꓐꓯ ꓔ ꓟ ꓥ ꓡꓳ꓿ ꓕꓱ ꓟ ꓡꓰ ꓟꓽ ꓞꓲ ꓒꓲꓼ ꓬꓰˍ ꓟ ꓮ ꓣꓳ ꓔꓯ ꓧꓪ ꓠꓹ ꓟ ꓟꓬꓱꓽ ꓪꓴ-ꓢ ꓟꓲꓽ ꓬꓰ ꓢꓴ ꓔꓯ ꓗꓶ ꓔ ꓡꓳ꓿ ꓡꓴꓽ ꓘꓹ ꓕꓳ ꓶ 15 ꓕꓱ 4 ꓝꓲꓸ 7 ꓝꓲꓸ ꓗꓪ ꓡꓳꓸ ꓠꓬ ꓕꓯ ꓡꓴꓽ ꓘꓹ 15 ꓕꓱ 4 ꓝꓲꓸ 7 ꓝꓲꓸ ꓗꓪ ꓠꓬ ꓮ ꓣꓳ ꓕꓲ ꓦꓯꓻ ꓟ ꓙꓳ ꓢꓲ ꓠꓲ ꓕꓲ ꓟ ꓒꓲꓼ ꓬꓰ ꓕꓯ ꓠꓬ ꓖꓳ ꓕꓲ ꓟ ꓟ ꓔꓯ ꓟꓽ ꓧꓪ ꓟꓳꓻ ꓟꓽ ꓢ ꓧꓪ ꓙꓰˍ ꓡꓳ ꓐꓰ ꓢꓲꓽ ꓫꓬ ꓕꓳ ꓶ ꓗꓪ ꓐꓳ ꓔ ꓡꓳ꓿ ꓧꓪ ꓟꓳꓻ ꓗꓸ ꓠꓬ ꓮꓸ ꓓꓲꓽ ꓗꓹ ꓛꓲ ꓢꓲ ꓘꓳ ꓣꓴ ꓑꓮꓲ ꓬꓰ ꓖꓶˍ ꓡꓳ ꓐꓰ ꓐꓳ ꓔ ꓢꓰꓽ ꓡꓳ꓿ ꓥ ꓡꓳ ꓬꓲꓼ ꓤ ꓬꓲꓼ ꓤ ꓐꓴ ꓠꓬꓲꓸ ꓟꓲ ꓘꓴ ꓜꓲ ꓞꓳ ꓗꓳ ꓡꓳ ꓗꓪ ꓐꓰ ꓦ ꓗꓪ ꓢꓯꓼ ꓐꓽ ꓢꓲ ꓪꓴꓸ ꓙꓰ ꓧꓹ ꓙꓰ ꓔꓬ ꓢꓴ ꓔꓯ ꓖꓳ ꓡꓲꓽ ꓡ ꓠꓹ ꓟ ꓧꓳꓺ ꓬꓲꓼ ꓡ ꓠꓹ ꓟ ꓘꓶꓸ ꓬꓲꓼ ꓡ ꓠꓹ ꓟ ꓟꓬꓱꓽ ꓐꓬꓱꓼ ꓘꓶꓽ ꓚꓰꓹ ꓞꓹ ꓟ ꓥ ꓡꓳ꓿ ꓕꓱ ꓡꓱ ꓟꓽ ꓬꓰˍ ꓥꓳ ꓐꓯ ꓠꓬ ꓪꓴ-ꓢ ꓡꓰ ꓐꓯ ꓟꓴ ꓘꓶꓽ ꓠꓹ ꓟ ꓮ ꓣꓳ ꓡꓳꓸ ꓒ ꓕꓯꓽ ꓢꓲ ꓗꓪ ꓚꓰꓹ ꓡ ꓥꓳ ꓐꓰ ꓕꓽ ꓟꓲ ꓡꓰ ꓝꓲ꓿ ꓖꓳ ꓡꓱ ꓥ ꓟ ꓑꓶꓸ ꓓꓴ ꓮ ꓣꓳ ꓡꓳꓸ ꓒ ꓟꓬꓱꓽ ꓐꓬꓱꓼ ꓘꓶꓽ ꓠꓬ ꓮ ꓣꓳ ꓔꓯ ꓬꓲ ꓜꓶ ꓐꓰ ꓗꓪꓽ ꓫꓵꓽ ꓠꓹ ꓟ ꓟꓽ ꓟꓶꓽ ꓬꓰ ꓠꓹ ꓟ ꓢꓯꓼ ꓙꓳ ꓪꓴꓽ ꓡ ꓟꓴ ꓡ ꓠꓹ ꓟ ꓬꓲ ꓜꓽ ꓚꓸ ꓖꓶ ꓠꓹ ꓟ ꓟꓬꓱꓽ ꓥ ꓡꓳ꓿ ꓘꓴ ꓜꓲ ꓞꓳ ꓐꓴ ꓢꓯꓼ ꓕꓵꓼ ꓠꓹ ꓟ ꓟꓬꓱꓽ ꓠꓬ ꓮ ꓣꓳ ꓡꓳꓸ ꓒ ꓐꓱ ꓶ ꓧꓪꓽ ꓗꓳ ꓓꓵꓽ ꓕꓲ ꓛꓱꓽ ꓗꓪ ꓦꓵꓻ ꓙˍ ꓟ ꓟꓬꓱꓽ ꓠꓬ ꓘꓴ ꓜꓲ ꓞꓳ ꓐꓴ ꓟꓬꓱꓽ ꓥ ꓡꓳ꓿ ꓖꓳ ꓡꓱ ꓠꓬꓲ ꓔ ꓧꓳꓽ ꓔ ꓑꓯꓹ ꓟꓬꓱꓽ ꓬꓰ ꓢꓲ ꓠꓬꓲ ꓦ ꓗꓪ ꓟ ꓪꓴ-ꓢ ꓤ ꓠꓱ ꓪꓴꓽ ꓡ ꓟꓴ ꓡ ꓠꓹ ꓟ ꓘꓴ ꓜꓲ ꓞꓳ ꓟꓬꓽ ꓡ ꓠꓹ ꓟ ꓢꓯꓼ ꓕꓵꓼ ꓙꓲꓽ ꓙꓳˍ ꓟ ꓥ ꓪ꓿ ꓟ-ꓕꓲ-ꓕꓳ 28 ꓕꓱ 19 20 ꓝꓲꓸ ꓗꓪ ꓐꓯ ꓕꓯ ꓙꓰ ꓞꓳ ꓫꓵꓽ ꓥ ꓔ ꓑꓳꓸ ꓔꓯ ꓢꓲ ꓤ ꓬꓰ ꓝꓲ ꓢꓲ ꓐꓹ ꓐ ꓮ ꓐꓲ ꓢꓲꓽ ꓫꓬ ꓟ ꓟꓲ ꓗꓪ ꓐꓰ ꓬꓲ ꓪꓽ ꓔꓯ ꓗꓳ ꓓꓵꓽ ꓓꓰꓹ ꓖꓶ ꓢꓲ ꓥꓪ ꓡꓰ ꓠꓴ ꓪꓽ ꓔꓯ ꓕꓳ ꓪꓽ ꓖꓶˍ ꓟ ꓬꓲ ꓪꓽ ꓟꓲ ꓛꓳ ꓠꓹ ꓟ ꓬꓲ ꓪꓽ ꓔꓯ ꓟꓸ ꓖꓶ ꓐꓰ ꓬꓰ-ꓢꓴ ꓕꓱ ꓡꓱ ꓐꓳ ꓔ ꓡꓳ꓿ ꓖꓳ ꓡꓱ ꓠꓬꓲ ꓣꓳ ꓠꓬ ꓟꓲ ꓠꓯ ꓕꓱ ꓟ ꓗꓪ ꓢꓯꓸ ꓔꓬ ꓕꓯ ꓘꓴ ꓜꓲ ꓞꓳ ꓥ ꓟꓲ ꓟꓸ ꓢꓴ ꓥ ꓟꓲ ꓮꓽ ꓙꓵ ꓢꓯꓼ ꓕꓵꓼ ꓢꓲ ꓪꓴ-ꓢ ꓟꓲꓽ ꓗꓪ ꓪꓴꓽ ꓡ ꓟꓴ ꓡ ꓠꓹ ꓟ ꓦ ꓗꓪ ꓢꓯꓼ ꓙꓳ ꓡ ꓠꓹ ꓟ ꓦ ꓡꓱ ꓢꓴ ꓢꓲ ꓤ ꓟꓬꓽ ꓡ ꓠꓹ ꓟ ꓮꓽ ꓘꓶꓸ ꓢꓯꓼ ꓕꓵꓼ ꓙꓲꓽ ꓙꓳˍ ꓡꓳ꓿ ꓬꓳ-ꓦ ꓕꓳ ꓶ 15 ꓕꓱ 1 ꓝꓲꓹ 3 ꓝꓲꓸ ꓗꓪ ꓡꓳꓸ ꓠꓬ ꓕꓯ ꓛꓱꓼ ꓡꓱꓼ ꓚ ꓔꓯ ꓠꓳꓽ ꓞꓹ ꓟ ꓛꓱꓼ ꓡꓱꓼ ꓡꓯꓼ ꓗꓸ ꓠꓬ ꓬꓲ ꓢꓶꓽ ꓓꓱꓼ ꓠ ꓗꓹ ꓥ꓿ ꓬꓲ ꓢꓶꓽ ꓟꓽ ꓓꓱꓼˍ ꓟ ꓔꓯ ꓠꓬ ꓘꓶꓹ ꓐꓴ ꓗꓷ ꓢꓲ ꓮꓸ ꓔꓳꓸ ꓗꓪ ꓛꓴˍ ꓥꓳ꓿ ꓬꓲ ꓢꓶꓽ ꓓꓱꓼˍ ꓟ ꓔꓯ ꓠꓬ ꓟꓬꓽ ꓠꓬꓲ ꓓꓱꓼ ꓡ ꓠꓹ ꓟ ꓫꓬꓼ ꓡꓲ ꓖꓶˍ ꓥꓳ ꓐꓯˍ ꓟ ꓡꓰ ꓐꓰ ꓡꓯꓽ ꓫꓵ ꓦ ꓡꓱ ꓢꓴ ꓮꓽ ꓙꓵ ꓪ ꓡꓯꓽ ꓘꓳ ꓢꓲ ꓙꓲˍ ꓟ ꓟꓲꓽ ꓗꓪ ꓦ ꓗꓪ ꓟꓬꓽ ꓠꓬꓲ ꓪꓴꓽ ꓡ ꓠꓹ ꓟ ꓢꓯꓼ ꓕꓵꓼ ꓬꓲ ꓢꓶꓽ ꓮꓽ ꓟꓬꓹ ꓓꓱꓼ ꓙꓰ ꓡꓯ ꓐꓰ ꓪꓴꓸ ꓡꓯꓽ ꓘꓳˍ ꓥꓳ꓿ ꓠꓬꓲꓸ ꓟꓲ ꓬꓳ-ꓦ ꓕꓳ ꓶ 9 ꓕꓱ 4 ꓝꓲ ꓠꓯꓸꓼ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ ꓐꓰ ꓬꓰ-ꓢꓴ ꓡꓰ ꓟꓸ ꓔ ꓡꓳ꓿ ꓥ ꓪ ꓬꓰ-ꓢꓴ ꓡꓰ ꓣꓳ ꓬꓰ ꓡꓯ ꓕꓱ ꓡꓱ ꓐꓯˍ ꓡꓳ꓿ ꓠꓴ ꓪꓽ ꓬꓰ ꓗꓹ ꓟꓽ ꓐꓯˍ꓾ ꓥꓪ ꓖꓶ ꓬꓰˍ ꓥꓳ ꓠꓴ ꓪꓽ ꓖꓶ ꓬꓰ ꓡꓯ ꓔ ꓧꓳꓽ ꓬꓰ ꓡꓯ ꓐꓰ ꓐꓯ ꓔꓬ ꓟ ꓥ ꓪ꓿ ꓟꓽ ꓟꓲ ꓬꓰ ꓐꓯˍ ꓟ ꓠꓬ ꓟꓽ ꓠꓹ ꓟꓽ ꓒꓬꓹ ꓕꓯ ꓢꓯꓼ ꓙꓳ ꓙꓳ ꓔ ꓕꓯ ꓪꓽ ꓠꓬꓲ ꓠꓬ ꓧꓪꓸ ꓧꓪ ꓓꓻ ꓓꓻ ꓔ ꓕꓯ ꓟꓬ ꓢꓶꓽ ꓟꓽ ꓶꓻ ꓡꓰˍ ꓕꓯ ꓪꓴ-ꓢ ꓟꓲꓽ ꓬꓰ ꓡꓯ꓾ ꓤ ꓡꓯꓸ ꓟꓶ ꓡꓯꓸ ꓐꓴ꓾ ꓪꓴ-ꓢ ꓘꓴ ꓜꓲ ꓞꓳ ꓐꓴ꓾ ꓪꓴ-ꓢ ꓤ ꓠꓱ ꓐꓴ꓾ ꓮ ꓡꓲ ꓕꓲ ꓣꓳ ꓥ ꓟꓲ ꓣꓳ ꓠꓬ ꓦ ꓗꓪ ꓪꓴꓽ ꓡ ꓟꓴ ꓡ ꓠꓹ ꓟ꓾ ꓦ ꓗꓪ ꓪꓴ-ꓢ ꓠꓯꓸꓼ ꓗꓪ ꓟꓬꓽ ꓠꓬꓲ ꓕꓶꓻ ꓡꓰ ꓠꓹ ꓟ꓾ ꓕꓲ ꓠꓬꓲ ꓗꓸ ꓠꓯꓸ ꓕꓲ ꓠꓬꓲ ꓟꓴ ꓓꓯ ꓪꓴꓽ ꓓꓯ ꓙꓰ ꓠꓹ ꓟ ꓪꓴ-ꓢ ꓠꓲꓹ ꓡꓶꓽ ꓥ ꓪ ꓐꓰ ꓢꓯꓼ ꓖꓶ ꓙ ꓡꓯꓽ ꓘꓳ ꓥ꓿ ꓖꓳ ꓡꓱ ꓠꓬꓲ ꓕꓲ ꓕꓲ ꓑꓹ ꓗꓪ ꓢꓯꓼ ꓖꓶˍ ꓟ ꓠꓬ ꓬꓲ-ꓫꓲ-ꓚꓰ 34 ꓕꓱ 1 ꓝꓲꓸ ꓗꓪ ꓐꓰ ꓥ ꓢꓲ ꓮ ꓣꓳ ꓟꓲꓽ ꓐꓬꓱꓽ ꓘꓶꓽ ꓠꓬ ꓮꓸ ꓫꓵ ꓥ ꓟ ꓮ ꓣꓳ ꓡꓳꓸ ꓒ ꓟꓲꓽ ꓐꓬꓱꓽ ꓘꓶꓽ ꓠꓬ ꓮꓸ ꓫꓵ ꓥ ꓟ ꓔꓯ ꓟꓳꓸ ꓕꓱ ꓡꓱ ꓢꓯꓼ ꓖꓶ ꓙ ꓡꓯꓽ ꓘꓳˍ ꓕꓯ ꓠꓬꓲꓽ ꓫꓵꓽ ꓡꓱꓸꓼ ꓠꓬ ꓮ ꓣꓳ ꓔꓯ ꓬꓲ ꓜꓶ ꓠꓲꓹ ꓠꓵ ꓢꓲ ꓠꓲ ꓪꓴꓽ ꓡ ꓟꓴ ꓡ ꓠꓹ ꓟ ꓢꓯꓼ ꓕꓵꓼ ꓠꓹ ꓟ ꓪꓴ-ꓢ ꓡꓰ ꓟꓽ ꓟꓲ ꓬꓰˍ ꓕꓯ ꓡꓰ ꓟꓲꓽ ꓬꓰ ꓡꓯ ꓐꓰ ꓣꓳ ꓔꓯ ꓪꓴꓸ ꓔꓬ ꓟ ꓡꓰ ꓐꓰ ꓠꓲꓹ ꓠꓹ ꓟ ꓪꓴ-ꓢ ꓤ ꓠꓱ ꓮ ꓡꓲ ꓕꓲ ꓣꓳ ꓥ ꓟꓲ ꓦꓬꓼ ꓙꓳ ꓠꓬꓲ ꓙꓳ ꓔ ꓑꓳꓸ ꓪꓴ-ꓢ ꓙ ꓖꓴ ꓗꓪ ꓠꓲꓹ ꓒꓵꓽ ꓠꓲꓹ ꓡꓱˍ ꓟ ꓗꓪ ꓪ ꓜꓲ ꓢꓯꓼ ꓙꓳ ꓡ ꓝꓲ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬꓲꓸ ꓟꓲ ꓕꓲ ꓗꓪ ꓛꓲ ꓐꓯ ꓢꓲ ꓠꓹ ꓥꓳ꓿ ꓧꓪ ꓧꓪ꓿